ꓢꓲ ꓧꓪ꓿ ꓮ ꓖꓶ ꓢ ꓒꓲꓽ ꓙꓰ ꓗꓷ ꓬꓰ ꓮ ꓘꓰ ꓠꓴ ꓠꓬꓲ ꓒꓲꓽ ꓥ꓿ ꓠꓬꓲ ꓙꓳ ꓙꓳ ꓪꓴꓸ ꓒꓳꓹ ꓛꓲ ꓣꓳ ꓪꓴꓸ ꓒꓳꓹ ꓪꓴꓸ ꓒꓳꓹ ꓪꓴꓸ ꓕꓱ ꓪꓴꓸ ꓕꓱ ꓪꓴꓸ ꓕꓱ ꓪꓴꓸ ꓒꓳꓹ ꓠꓬꓲ ꓙꓳ ꓙꓳ ꓠꓬꓲ ꓒꓳꓹ ꓠꓬꓲ ꓫꓬꓹ ꓓꓳ ꓪ ꓫꓬꓹ ꓓꓳ ꓪ ꓐꓯ ꓠꓯ ꓮ ꓟꓶ ꓟ ꓠꓬꓲ ꓙꓳ ꓐꓯ ꓬꓰ ꓡꓳ꓿ ꓠꓬꓲ ꓒꓳꓹ ꓪ ꓟ ꓬꓲ ꓛꓳ ꓢꓲ ꓒꓲꓼ ꓗꓪ ꓗꓪ ꓔꓲ ꓪꓽ ꓢꓲ ꓫꓴ ꓢꓲ ꓒꓲꓼ ꓬꓰ ꓠꓬꓲ ꓞꓲ ꓗꓪ ꓟ ꓕꓯ ꓥ ꓠꓽ ꓠꓲ ꓠꓬ ꓑꓯ ꓟꓲ ꓬꓰ ꓓꓰ ꓬꓲ ꓠꓬ ꓕꓽ ꓔꓯ ꓪꓽ ꓢ ꓑ ꓡ ꓡꓲ ꓑ ꓡ ꓪꓴꓽ ꓑ ꓡ ꓠꓲ ꓠꓲ ꓕꓲ ꓠꓬꓲ ꓪꓽ ꓠꓬꓲ ꓠꓽ ꓫꓬꓹ ꓔꓳ ꓗꓹ ꓬꓰ ꓪꓽ ꓔꓯ ꓙꓲ ꓪꓽ ꓠꓬꓲ ꓗꓹ ꓫꓬꓹ ꓔꓳ ꓕꓲ ꓗꓪ ꓟ ꓡꓰ ꓕꓲ ꓢꓲ ꓚꓬꓴ ꓫꓬꓹ ꓠꓬꓲ ꓪꓽ ꓮ ꓐ ꓠꓲ ꓒꓴ ꓙꓲ ꓟꓬꓱ ꓬꓲ ꓠꓬ ꓐ ꓔꓯ ꓠꓬꓲ ꓫꓬꓹ ꓗꓴ ꓠꓽ ꓔꓲ ꓘꓴ ꓡꓰ ꓠꓬꓲ ꓗꓷ ꓬꓰ ꓔꓲ ꓗꓪ ꓠꓲ ꓬꓲ ꓐꓴ ꓔꓲ ꓟ ꓫꓬꓹ ꓓꓰ ꓗꓷ ꓬꓰ ꓠꓽ ꓕꓲ ꓠꓬ ꓔꓯ ꓠꓲ ꓗꓴ ꓛꓳ ꓠꓬ ꓔꓯ ꓡꓰ ꓟ ꓘꓳ ꓓꓳ ꓦꓲ ꓠꓬ ꓗꓪ ꓐꓲ ꓕꓲ ꓟ ꓔꓲ ꓕꓲ ꓗꓪ ꓬꓲ ꓙꓲ ꓠꓽ ꓫꓵꓽ ꓛꓬ ꓖꓳ ꓓ ꓗꓹ ꓬꓰ ꓕꓲ ꓗꓪ ꓠꓬ ꓗꓷ ꓞꓲ ꓔꓶ ꓡ ꓘꓬ ꓟꓲ ꓕꓲ ꓠꓬ ꓠꓬꓲ ꓣꓳ ꓫꓬꓹ ꓪ ꓛꓳ ꓣꓳ ꓛꓲ ꓗꓹ ꓬꓰ ꓥ ꓠꓬ ꓓꓶ ꓢꓲ ꓠꓲ ꓓꓰ ꓮ ꓗꓷ ꓞꓲ ꓔꓶ ꓫꓬꓹ ꓠꓬ ꓪ ꓮ ꓗꓷ ꓞꓲ ꓔꓶ ꓗꓪ ꓙ ꓞꓲ ꓔꓶ ꓗꓪ ꓙ ꓬꓲ ꓐꓯ ꓙ ꓕꓲ ꓠꓬ ꓡ ꓟ ꓕꓲ ꓗꓹ ꓛꓲ ꓠꓽ ꓬꓲ ꓪꓰ ꓪꓰ ꓗꓹ ꓙ ꓔꓯ ꓔ ꓚꓲ ꓗꓪ ꓗꓹ ꓬꓰ ꓐ ꓖꓶ ꓦꓲ ꓡꓰ ꓮ ꓐ ꓜꓲ ꓙ ꓡꓰ ꓐꓯ꓿ ꓔꓯ ꓠꓬꓲ ꓫꓵꓽ ꓫꓵꓽ ꓓꓰꓽ ꓦꓴ ꓫꓵꓽ ꓥꓳ ꓐꓰ ꓓꓳ ꓔꓯ ꓝꓸ ꓓꓳ ꓕꓲ ꓕꓲ ꓥ ꓕꓲ ꓡꓰ ꓙꓽ ꓖꓶ ꓓꓳ ꓮ ꓗꓷ ꓞꓲ ꓗꓪ ꓗꓷ ꓬꓲ ꓔꓶ ꓓꓳ ꓔꓯ ꓢ ꓟꓲ ꓮ ꓙꓬ ꓕꓳ ꓕꓳ ꓗꓪ ꓗꓪ ꓤ ꓬꓲ ꓙꓱ ꓫꓸ ꓙꓱ ꓮ ꓔꓶ ꓗꓹ ꓐꓰ ꓕꓲ ꓟ ꓮ ꓔꓲ ꓗꓪ ꓕꓲ ꓗꓪ ꓙꓱ ꓠꓯ ꓡꓰ ꓗꓹ ꓬꓰ ꓔꓲ ꓗꓪ ꓗꓹ ꓘꓶꓽ ꓟꓲ ꓟ ꓫꓬ ꓓꓳ ꓢꓲ ꓬꓲ ꓤ ꓟꓲ ꓞꓳ ꓮ ꓔꓳ ꓟꓶ ꓙꓽ ꓗꓷ ꓠꓬꓲ ꓗꓪ ꓔꓲ ꓗꓪ ꓖꓶ ꓙꓰ ꓖꓴ ꓮ ꓑ ꓐꓴ ꓞꓳ ꓔ ꓢ ꓪ ꓮ ꓫꓵ ꓬꓲ ꓡꓱ ꓕꓲ ꓟ ꓓꓰ ꓠꓬ ꓮ ꓑ ꓢꓲ ꓗꓪ ꓡꓰ ꓫꓵ ꓫꓵ ꓥ ꓮ ꓡꓯ ꓟꓲ ꓟꓲ ꓓꓳ ꓡ ꓗꓹ ꓔ ꓢ ꓪ ꓥꓪ ꓙꓲ ꓳ ꓛꓳ ꓙ ꓛꓬ ꓢ ꓪ ꓠꓬ ꓮ ꓟ ꓠꓬ ꓚ ꓚ ꓠꓬ ꓚ ꓟ ꓛꓲ ꓓꓰ ꓡꓲ ꓒꓵꓽ ꓟꓬ ꓡꓰ ꓮ